RVA ꓡꓲ ꓢꓴ ꓢꓯꓼ ꓔꓯ ꓠꓸ ꓡꓳꓸ ꓢꓯꓼ ꓖꓶ ꓔꓬ ꓢꓴ ꓕꓲ ꓟꓵ ꓕꓲ ꓟꓴꓽ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ꓿ ꓠꓬꓲꓸ ꓠꓬꓲ ꓠꓬ ꓢꓲ ꓫꓬ ꓢꓴ ꓦꓲ-ꓡ-ꓣꓲ ꓑ ꓦꓬꓼ ꓠꓬꓲ ꓥ ꓡꓳ꓿ ꓢꓲ ꓫꓬ ꓢꓴ ꓦꓲ-ꓡ-ꓣꓲ ꓠꓬ ꓑꓲ-ꓔꓲ-ꓗꓴꓷꓼ ꓑꓳ ꓕꓲ ꓡꓳ ꓒꓱ ꓗꓪ AD 315 ꓘꓳꓼ ꓕꓯ ꓮꓽ ꓟꓬꓹ ꓛꓲ ꓒꓴ ꓫꓵ ꓙꓳˍ ꓟ ꓕꓲ ꓦꓲ ꓡ ꓞꓳ ꓗꓪ ꓐꓰ ꓬꓲ ꓔꓯ ꓦꓵꓻ ꓗꓷꓳ꓿ ꓢꓲ ꓫꓬ ꓢꓴ ꓦꓲ-ꓡ-ꓣꓲ ꓠꓬ AD 400 ꓘꓳꓼ ꓕꓯ ꓢꓲ ꓒꓽ ꓬꓰ-ꓢꓴ ꓙꓲ-ꓢꓴ ꓔꓯ ꓦ ꓡꓱ ꓢꓴ ꓙꓲ-ꓢꓴ ꓢꓲ ꓤ ꓐꓴ ꓔꓯ ꓮꓽ ꓟꓬꓹ ꓛꓲ ꓬꓲꓻ ꓙꓽ ꓓ ꓙꓽ ꓢꓲ ꓠꓬꓲ ꓪꓴ-ꓢ ꓙꓽ ꓙꓽ ꓢꓲ ꓠꓲ ꓥ ꓟ ꓓꓲ-ꓳ-ꓡꓳ-ꓙꓲ ꓟꓲ ꓠꓯ ꓢꓲ ꓠꓲ ꓔꓯ ꓮꓽ ꓟꓬꓹ ꓛꓲ ꓟꓸ ꓖꓶ ꓢꓴ ꓢꓲ ꓫꓬ ꓢꓴ ꓕꓲ ꓪꓽ ꓟꓲ ꓥ ꓡꓳ꓿ ꓢꓲ ꓫꓬ ꓢꓴ ꓦꓲ-ꓡ-ꓣꓲ ꓬꓲ ꓞꓲꓼ ꓣꓳˍ ꓟ ꓕꓲ ꓙꓵꓹ ꓕꓯ ꓬꓲ ꓠꓬ ꓢꓲ ꓒꓽ ꓬꓰ-ꓢꓴ ꓙꓲ-ꓢꓴ ꓔꓯ ꓟꓽ ꓦ ꓡꓱ ꓢꓴ ꓕꓲ ꓪꓽ ꓟꓲ ꓥ ꓡꓳ꓿ ꓬꓲ ꓠꓬ ꓦꓲ ꓕꓴꓽ ꓗꓪ ꓕꓴꓽ ꓦꓲ ꓢꓲ ꓟ ꓣꓳ ꓢꓲ ꓠꓬꓲ ꓤ ꓟꓶ ꓮꓸ ꓟꓲꓽ ꓕꓲ ꓪꓽ ꓥ ꓟꓲ ꓘꓳ ꓣꓴ ꓟꓶ ꓡꓰꓳ꓿ ꓢꓲ ꓫꓬ ꓢꓴ ꓦꓲ-ꓡ-ꓣꓲ ꓠꓬ ꓠꓲꓽ ꓔꓯ ꓦ ꓡꓱˍ ꓟ ꓪꓴꓸ ꓠꓬꓲ ꓬꓲ ꓦ ꓡꓱˍ ꓟ ꓠꓲꓽ ꓤ ꓢꓲ ꓤ ꓮꓽ ꓟꓬꓹ ꓥ ꓟꓲ ꓙꓳˍ ꓟ ꓥ ꓡꓳ꓿ ꓢꓲ ꓫꓬ ꓢꓴ ꓦꓲ-ꓡ-ꓣꓲ ꓠꓬ ꓠꓲꓽ ꓔꓯ ꓪꓴꓸ ꓓꓴ ꓕꓴˍ ꓥ ꓟꓲ ꓬꓲ ꓠꓲꓹ ꓟ ꓗꓪ ꓗꓹ ꓛꓲ ꓓꓴ ꓟꓽ ꓘꓳ ꓣꓴ ꓟꓶˍ ꓟ ꓥ ꓡꓳ꓿ ꓖꓳ ꓡꓱ ꓥ ꓟ ꓪꓴꓸ ꓠꓬꓲ ꓬꓲ ꓠꓬ ꓢꓲ ꓒꓽ ꓬꓰ-ꓢꓴ ꓙꓲ-ꓢꓴ ꓡꓰ ꓟꓸ ꓖꓶˍ ꓟ ꓢꓲ ꓫꓬ ꓕꓳ ꓶ ꓔꓯ ꓪꓴꓽ ꓪ ꓡꓰ ꓡꓳꓸ ꓟꓳꓻ ꓡꓰ ꓗꓸ ꓠꓯ ꓬꓲ ꓠꓲꓹ ꓟ ꓘꓴꓽ ꓗꓪ ꓮꓽ ꓟꓬꓹ ꓛꓲ ꓢꓲ ꓡꓲ ꓗꓹ ꓛꓲˍ ꓟ ꓔꓯ ꓘꓳ ꓣꓴ ꓟꓶˍ ꓟ ꓥ ꓡꓳ꓿ ꓖꓳ ꓕꓲ ꓠꓬꓲ ꓗꓪ ꓐꓰ ꓢꓲ ꓫꓬ ꓢꓴ ꓦꓲ-ꓡ-ꓣꓲ ꓠꓬ ꓬꓲ ꓕꓲ ꓜꓶꓻ ꓡꓱꓸꓼ ꓢꓲ ꓒꓽ ꓬꓰ-ꓢꓴ ꓙꓲ-ꓢꓴ ꓔꓯ ꓘꓳ ꓣꓴ ꓢꓴ ꓙꓲ-ꓢꓴ ꓢꓲ ꓤ ꓕꓲ ꓪꓽ ꓒꓬꓱꓼ ꓡ ꓟ ꓥ ꓡꓳ꓿ ꓢꓲ ꓫꓬ ꓢꓴ ꓦꓲ-ꓡ-ꓣꓲ ꓠꓬ ꓢꓲ ꓒꓽ ꓬꓰ-ꓢꓴ ꓙꓲ-ꓢꓴ ꓔꓯ ꓮꓽ ꓟꓬꓹ ꓛꓲ ꓦ ꓡꓱ ꓢꓲ ꓙꓵꓻ ꓠꓲꓹ ꓮꓽ ꓟꓬꓹ ꓛꓲ ꓙꓳ ꓢꓴ ꓕꓲ ꓪꓽ ꓟꓲ ꓒꓬꓱꓼ ꓡ ꓟ ꓥ ꓡꓳ꓿ ꓖꓳ ꓡꓱ ꓥ ꓟ ꓪꓴꓸ ꓠꓬꓲ ꓬꓲ ꓔꓯ ꓡꓳꓸ ꓟꓳꓻ ꓢꓴ ꓙꓲ-ꓢꓴ ꓢꓲ ꓤ ꓐꓴ ꓮꓽ ꓟꓬꓹ ꓠꓬ ꓬꓲ ꓔꓯ ꓬꓲ ꓔꓬ ꓟ ꓪꓳꓽ ꓕꓲ ꓡꓳ ꓒꓱ ꓗꓪ ꓙꓲ-ꓢꓴ ꓢꓲ ꓤ ꓐꓴ ꓔꓯ ꓧꓳꓽ ꓪꓴꓸ ꓟꓴ ꓠꓹ ꓟ ꓐꓱ ꓶ ꓙꓳꓽ ꓪ ꓖꓶ ꓗꓷ ꓟ ꓥ ꓡꓳ꓿ ꓖꓳ ꓡꓱ ꓥ ꓟꓲ ꓢꓲ ꓫꓬ ꓢꓴ ꓦꓲ-ꓡ-ꓣꓲ ꓠꓬ ꓟꓽ ꓘꓳ ꓣꓴ ꓢꓲ ꓠꓬꓲ ꓙꓲ-ꓢꓴ ꓢꓲ ꓤ ꓕꓲ ꓪꓽ ꓡꓰ ꓐꓰ ꓔꓬ ꓗꓷ ꓟ ꓥ ꓡꓳ꓿ ꓢꓲ ꓫꓬ ꓢꓴ ꓦꓲ-ꓡ-ꓣꓲ ꓠꓬ ꓮꓽ ꓟꓬꓹ ꓛꓲ ꓔꓱꓹ ꓚꓵˍ ꓟ ꓙꓽ ꓣꓳ ꓠꓲꓹ ꓙꓳ ꓢꓴ ꓕꓲ ꓪꓽ ꓥ ꓟ ꓪꓴꓸ ꓠꓬꓲ ꓫꓸ ꓢꓴ ꓟꓶꓽ ꓢꓴˍ ꓐꓰ ꓜꓽ ꓓꓴ ꓓꓳꓻ ꓓꓴ ꓟꓽ ꓙꓳ ꓢꓴ ꓔꓯ ꓮꓽ ꓟꓬꓹ ꓛꓲ ꓬꓲꓻ ꓙꓽ ꓔ ꓙꓽ ꓗꓷ ꓟ ꓥ ꓡꓳ꓿ ꓘꓴ ꓞꓳ ꓘꓴꓽ ꓗꓪ ꓔꓬ ꓟ ꓙꓲ-ꓢꓴ ꓢꓲ ꓤ ꓐꓴ ꓡꓰ ꓬꓲ ꓔꓯ ꓘꓴ ꓞꓳ ꓔꓯ ꓧꓳꓽ ꓪꓴꓸ ꓟꓴ ꓠꓹ ꓟ ꓐꓱ ꓶ ꓮꓽ ꓟꓬꓹ ꓧꓶꓸ ꓔꓬ ꓟ ꓪꓴꓸ ꓠꓬꓲ AD 353 ꓘꓳꓼ ꓕꓯ ꓬꓲ ꓔꓬ ꓟ ꓑꓳ ꓕꓲ ꓡꓳ ꓗꓪ ꓔꓲ ꓒ ꓓꓽ ꓕꓲ ꓪꓽ ꓥ ꓟꓲ ꓒꓬꓱꓼ ꓡ ꓟ ꓥ ꓡꓳ꓿ ꓢꓲ ꓫꓬ ꓢꓴ ꓦꓲ-ꓡ-ꓣꓲ ꓡꓰ ꓧꓳꓽ ꓪꓴꓸ ꓔꓬ ꓟ ꓕꓲ ꓙꓵꓹ ꓗꓪ ꓟꓽ ꓔꓱꓹ ꓟꓽ ꓜꓳꓽˍ ꓟ ꓟꓸ ꓟꓲ ꓙ ꓒ ꓥ ꓟ ꓮ-ꓣꓲ-ꓬ ꓠꓬ ꓢꓲ ꓒꓽ ꓬꓰ-ꓢꓴ ꓠꓬ ꓪꓴ-ꓢ ꓟꓽ ꓥ ꓐꓯˍ ꓟ ꓘꓴ ꓜꓲ ꓞꓳ ꓗꓪ ꓔꓬ ꓟ ꓙꓲ-ꓢꓴ ꓢꓲ ꓤ ꓐꓴ ꓔꓯ ꓧꓶꓸ ꓡꓰ ꓝꓲˍ ꓟ ꓟꓽ ꓔꓱꓹ ꓟꓽ ꓜꓳꓽˍ ꓟ ꓟꓸ ꓟꓲ ꓔꓯ ꓝꓮꓲ ꓫꓬꓸ ꓔꓱꓹ ꓖꓶ ꓢꓲ ꓠꓬꓲ ꓢꓲ ꓒꓽ ꓬꓰ-ꓢꓴ ꓙꓲ-ꓢꓴ ꓠꓬ ꓪꓴ-ꓢ ꓥꓳ ꓐꓰ ꓬꓲ ꓠꓬ ꓙꓲ-ꓢꓴ ꓢꓲ ꓤ ꓐꓴ ꓔꓯ ꓟꓸ ꓖꓶˍ ꓟ ꓥ ꓡꓳ꓿ ꓗꓸ ꓠꓯꓸ ꓠꓬ ꓢꓲ ꓫꓬ ꓢꓴ ꓦꓲ-ꓡ-ꓣꓲ ꓔꓯ ꓪ ꓔꓲ ꓗꓳ-ꓢ-ꓔꓯ-ꓔꓲ-ꓠꓴ-ꓢ ꓠꓬ ꓑꓲ-ꓔꓲ-ꓗꓴꓷꓼ ꓗꓪ ꓐꓰ ꓖꓼ ꓔꓳ ꓗꓷˍ ꓟ ꓥ ꓡꓳ꓿ ꓢꓲ ꓫꓬ ꓢꓴ ꓦꓲ-ꓡ-ꓣꓲ ꓠꓬ ꓬꓲ ꓛꓲ ꓡꓰˍ ꓟ ꓗꓴꓷꓼ ꓙꓲ-ꓢꓴ ꓢꓲ ꓤ ꓐꓴ ꓔꓯ ꓟꓸ ꓖꓶˍ ꓟ ꓠꓬ ꓪꓴ-ꓢ ꓠꓬ ꓢ ꓣꓳ ꓕꓲ ꓗꓳꓹ ꓓꓱꓽ ꓥ ꓡꓳ꓿ ꓐꓹ ꓐ ꓤ ꓔꓲ ꓢꓲ ꓫꓬ ꓟ ꓦ ꓪꓴ-ꓢ ꓢ ꓣꓳ ꓕꓲ ꓗꓳꓹ ꓓꓱꓽ ꓔꓬ ꓟ ꓔꓯ ꓮ ꓕꓯ ꓥ ꓟꓲ ꓟꓸ ꓖꓶˍ ꓟ ꓥ ꓡꓳ꓿ ꓟꓲ ꓠꓯ ꓡ ꓞꓳ ꓐꓴ ꓠꓬ ꓪꓴ-ꓢ ꓠꓬ ꓢ ꓣꓳ ꓕꓲ ꓗꓳꓹ ꓓꓱꓽ ꓥ ꓟ ꓓꓴꓽ ꓙꓽ ꓢꓪꓸ ꓠꓬꓲ ꓟꓽ ꓓ ꓥ ꓟꓲ ꓢꓲ ꓫꓬ ꓢꓴ ꓦꓲ-ꓡ-ꓣꓲ ꓠꓬ ꓮꓽ ꓟꓬꓹ ꓛꓲ ꓢꓯꓼ ꓕꓴ ꓢꓲ ꓟꓲ ꓠꓯ ꓡ ꓞꓳ ꓐꓴ ꓓꓴꓽ ꓙꓽ ꓟꓶ ꓡꓰ ꓠꓹ ꓟ ꓘꓳ ꓣꓴ ꓠꓹ ꓟ ꓐꓱ ꓶ ꓟꓸ ꓖꓶ ꓢꓴ ꓕꓲ ꓪꓽ ꓟꓲ ꓥ ꓡꓳ꓿ ꓢꓲ ꓫꓬ ꓢꓴ ꓦꓲ-ꓡ-ꓣꓲ ꓠꓬ ꓬꓲ ꓔꓬ ꓗꓷ ꓟ ꓑꓲ-ꓔꓲ-ꓗꓴꓷꓼ ꓑꓳ ꓕꓲ ꓡꓳ ꓒꓱ ꓗꓪ AD 361 ꓘꓳꓼ ꓕꓯ ꓬꓲꓼ ꓡ ꓢꓲ ꓠꓬꓲ ꓙꓲ-ꓢꓴ ꓢꓲ ꓤ ꓐꓴ ꓔꓯ ꓮꓽ ꓟꓬꓹ ꓛꓲ ꓦ ꓕꓲ ꓒꓳꓹ ꓗꓪ ꓪꓴꓽ ꓟꓴ ꓡ ꓠꓹ ꓟ ꓐꓱ ꓶ ꓟꓸ ꓖꓶˍ ꓟ ꓥ ꓡꓳ꓿ ꓢꓲ ꓫꓬ ꓢꓴ ꓦꓲ-ꓡ-ꓣꓲ ꓡꓰ ꓘꓴ ꓞꓳ ꓔꓯ ꓧꓳꓽ ꓪꓴꓸ ꓟꓴ ꓔꓬ ꓟ ꓕꓲ ꓙꓵꓹ ꓗꓪ ꓬꓲ ꓠꓬ ꓟꓽ ꓔꓱꓹ ꓟꓽ ꓜꓳꓽˍ ꓟ ꓟꓸ ꓟꓲ ꓚ ꓒ ꓐꓴ ꓔꓯ ꓟꓽ ꓙꓳ ꓙꓳ ꓓꓽ ꓔꓳꓹ ꓢꓲ ꓠꓬꓲ ꓘꓴ ꓜꓲ ꓞꓳ ꓗꓪ ꓔꓬ ꓟ ꓙꓲ-ꓢꓴ ꓢꓲ ꓤ ꓐꓴ ꓔꓯ ꓟꓽ ꓥꓳꓽ ꓡꓰ ꓠꓹ ꓟ ꓐꓱ ꓶ ꓮ ꓕꓯ ꓥ ꓟꓲ ꓟꓸ ꓖꓶ ꓢꓴ ꓚ ꓖꓴ ꓧꓳꓽ ꓟꓳꓸ ꓖꓶ ꓢꓴ ꓕꓲ ꓪꓽ ꓟꓲ ꓥ ꓡꓳ꓿ ꓢꓲ ꓫꓬ ꓢꓴ ꓦꓲ-ꓡ-ꓣꓲ ꓠꓬ AD 367 ꓘꓳꓼ ꓕꓯ ꓟꓲ ꓠꓯ ꓗꓪ ꓐꓰ ꓧꓪꓽ ꓗꓳ ꓓꓱꓽ ꓡꓳꓹ ꓬꓰˍ ꓟ ꓥ ꓡꓳ꓿ ꓢꓲ ꓫꓬ ꓢꓴ ꓦꓲ-ꓡ-ꓣꓲ ꓠꓬ ꓬꓲ ꓟꓲ ꓠꓯ ꓗꓪ ꓞꓳ ꓙꓳ ꓢꓯꓸ ꓔꓬ ꓟ ꓕꓲ ꓙꓵꓹ ꓗꓪ ꓟꓽ ꓔꓱꓹ ꓟꓽ ꓜꓳꓽˍ ꓟ ꓟꓸ ꓟꓲ ꓚ ꓒ ꓐꓴ ꓔꓯ ꓓꓽ ꓔꓳꓹ ꓢꓲ ꓠꓬꓲ ꓬꓲ ꓠꓬ ꓮ ꓕꓯ ꓥ ꓟꓲ ꓙꓲ-ꓢꓴ ꓢꓲ ꓤ ꓐꓴ ꓔꓯ ꓬꓲꓻ ꓙ ꓔ ꓙ ꓢꓲ ꓠꓬꓲ ꓙꓽ ꓗꓳ ꓠꓲꓹ ꓠꓴ ꓠꓲꓹ ꓗꓪ ꓐꓰ ꓮ ꓕꓯ ꓥ ꓟꓲ ꓘꓴ ꓜꓲ ꓞꓳ ꓔꓯ ꓧꓳꓽ ꓪꓴꓸ ꓟꓴ ꓔꓬ ꓟ ꓥ ꓡꓳ꓿ ꓠꓸ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓘꓶꓻ ꓫꓸ ꓟꓳ ꓪ꓿